ꓟ-ꓕꓲ ꓕꓳ ꓶ 18 ꓕꓱ 1 ꓝꓲ ꓗꓪ ꓐꓰ 5 ꓝꓲ ꓗꓪ ꓞꓲ꓾ 10 ꓝꓲ꓾ 12 ꓝꓲ ꓗꓪ ꓐꓰ 14 ꓝꓲ ꓗꓪ ꓞꓲ꓿ ꓪꓴ-ꓢ ꓗꓴꓷꓼ ꓗꓪ ꓮꓽ ꓟ ꓪꓴꓽˍ ꓟ ꓖꓳ ꓕꓲ ꓝꓲꓸ ꓗꓪ ꓛꓳꓽ ꓒꓯꓹ ꓐꓴ ꓠꓬ ꓬꓰ-ꓢꓴ ꓔꓯ ꓡ ꓢꓲ ꓟꓴ ꓗꓪꓸ ꓗꓴꓷꓼ ꓗꓪ ꓮꓸ ꓓꓲꓽ ꓪꓴꓽˍ ꓟ ꓮꓽ ꓟ ꓥ ꓡ ꓐꓰ ꓠꓽ ꓠꓬꓲˍ ꓡꓳ꓿ ꓖꓳ ꓕꓯ ꓬꓰ-ꓢꓴ ꓡꓰ ꓤ ꓠꓱ ꓤ ꓕꓲ ꓣꓳ ꓔꓯ ꓘꓴꓻ ꓔꓯꓹ ꓡ ꓢꓲ ꓬꓲ ꓪꓽ ꓗꓳ ꓡꓳ ꓗꓪ ꓦꓰꓼ ꓞꓹ ꓝꓲ ꓢꓲ ꓠꓬꓲ ꓠꓴ ꓪꓽ ꓔꓯ ꓥꓪ ꓐꓯ ꓖꓶˍ ꓠꓬꓲ ꓠꓴ ꓪꓽ ꓒꓳꓹ ꓬꓲꓼ ꓡ ꓢꓲ ꓤ ꓠꓱ ꓤ ꓡꓰ ꓐꓰ ꓟꓽ ꓒꓬꓱꓼ ꓡ ꓠꓬ ꓠꓴ ꓪꓽ ꓠꓽ ꓮ ꓡꓲ ꓥ ꓟꓲ ꓟꓴꓽ ꓗꓪ ꓗꓴꓷꓼ ꓗꓪ ꓓꓵꓽ ꓡꓰ ꓟꓽ ꓓ꓿ ꓮꓽ ꓟ ꓥ ꓟꓲ ꓤ ꓠꓱ ꓤ ꓕꓱ ꓟ ꓡꓰ ꓐꓰ ꓞꓲ ꓛꓬ ꓔꓯ ꓱꓺ ꓡꓰ ꓝꓲ ꓢꓴ ꓠꓬ ꓟꓴꓽ ꓗꓪ ꓗꓴꓷꓼ ꓗꓪ ꓮꓸ ꓓꓲꓽ ꓪꓴꓽˍ ꓟ ꓒꓬꓱꓼ ꓡ ꓥꓳ꓿ ꓮꓽ ꓟ ꓟꓲ ꓥꓪ ꓟꓬꓱ ꓗꓪ ꓐꓰ ꓕꓱ ꓡꓱ ꓫꓵꓽ ꓤ ꓠꓱ ꓤ ꓕꓲ ꓣꓳ ꓔꓯ ꓘꓳ ꓣꓴˍ ꓠꓬ ꓥꓪ ꓔꓯ ꓘꓳ ꓣꓴˍ ꓟ ꓥ ꓡꓳ꓿ ꓤ ꓟꓳ ꓤ ꓠꓱ ꓤ ꓕꓱ ꓟꓬ ꓗꓪ ꓟ ꓕꓲ ꓣꓳ ꓔꓯ ꓟꓲ ꓠꓴ ꓪꓽ ꓟꓳꓻ ꓟꓽ ꓟꓵ ꓕꓽ ꓬꓰ꓿ ꓠꓴ ꓪꓽ ꓔꓯ ꓥꓪ ꓐꓯ ꓖꓶˍ ꓠꓬꓲ ꓟꓴꓽ ꓗꓪ ꓕꓯꓽ ꓢꓲ ꓗꓪ ꓔꓬ ꓟ ꓬꓲ ꓪꓽ ꓝꓲ ꓓꓴ ꓠꓬ ꓮ ꓕꓯꓽ ꓟꓲ ꓟꓴꓽ ꓗꓪ ꓗꓪ ꓔꓬ ꓟ ꓥꓪ ꓐꓹ ꓐ ꓬꓲ ꓒꓬꓱꓽ ꓔꓯ ꓟꓳꓻˍ ꓡꓳ꓿ ꓠꓴ ꓪꓽ ꓮ ꓡꓲ ꓓꓵꓽ ꓙˍ ꓡ꓿ ꓡ ꓞꓳ ꓕꓲ ꓣꓳ ꓠꓬ ꓮ ꓣꓳ 100 ꓟ ꓙꓳ ꓢꓲ ꓕꓲ ꓟ ꓪꓴꓸ ꓙꓰˍ ꓠꓬ ꓬꓲ ꓠꓬ 99 ꓟ ꓔꓯ ꓪꓽ ꓝꓲ ꓗꓪ ꓗꓶ ꓔ ꓬꓰ ꓢꓲ ꓒꓲꓼ ꓬꓰ ꓟ ꓖꓳ ꓕꓲ ꓟ ꓔꓯ ꓧꓪ ꓙꓰˍ ꓡꓳ ꓟꓽ ꓥ ꓡ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓒꓲꓼ ꓬꓰ ꓟ ꓮ ꓣꓳ ꓧꓪ ꓟꓶˍ ꓠꓬ ꓟꓽ ꓒꓲꓼ ꓬꓰ ꓟ ꓮ ꓣꓳ 99 ꓟ ꓑꓶꓸ ꓓꓴ ꓗꓹ ꓞꓲꓽˍ ꓟ ꓢꓶꓸ ꓟꓽ ꓞꓲ ꓗꓹ ꓞꓲꓽˍ ꓥꓳ꓿ ꓖꓳ ꓟ ꓡꓰ ꓐꓰ ꓤ ꓠꓱ ꓤ ꓕꓱ ꓟꓬ ꓗꓪ ꓟ ꓕꓲ ꓣꓳ ꓬꓲ ꓢꓯꓼ ꓟꓬ ꓒꓲꓼ ꓬꓰ ꓠꓹ ꓟ ꓠꓬ ꓟꓴꓽ ꓗꓪ ꓗꓪ ꓔꓬ ꓟ ꓠꓴ ꓪꓽ ꓐꓹ ꓐ ꓠꓲꓹ ꓡꓶꓽ ꓟꓽ ꓥ ꓐꓯ ꓡꓳ꓿